ꓮꓽ ꓠꓱ ꓕꓯ ꓞꓳ ꓘꓹ ꓕꓲ ꓘꓹ ꓙꓳˍ ꓡꓳ꓿ ꓞꓳ ꓘꓹ ꓖꓳ ꓕꓲ ꓘꓹ ꓟ ꓠꓬ ꓙꓵꓻ ꓠꓲꓹ ꓮꓽ ꓘꓶꓸ ꓙꓳ ꓢꓲ ꓠꓬꓲ ꓕꓲ ꓣꓳ ꓚꓳꓽ ꓕꓲ ꓣꓳ ꓠꓲꓹ ꓠꓵ ꓡꓯꓽ ꓘꓳ ꓠꓲꓹ ꓧꓳꓹ ꓫꓵꓽ ꓧꓳꓹ ꓡꓯꓽ ꓘꓳ ꓢꓲ ꓠꓬꓲ ꓔꓽ ꓔꓽ ꓧꓳꓽ ꓧꓳꓽ ꓕꓱ ꓡꓰ ꓐꓰ ꓔꓬ ꓡꓳ꓿ ꓬꓲ ꓪꓽ ꓠꓬ ꓙꓵꓻ ꓠꓲꓹ ꓙꓳˍ ꓟ ꓡꓰ ꓐꓰ ꓮ ꓕꓯ ꓥ ꓟꓲ ꓪꓽ ꓘꓳ ꓢꓲ ꓔꓬ ꓡꓳ꓿ ꓢꓲ ꓒꓽ ꓦꓬꓼ ꓠꓬꓲ ꓟꓽ ꓐꓯ ꓮ ꓕꓯ ꓟꓽ ꓐꓯ ꓕꓲ ꓡꓰꓹꓼ ꓕꓲ ꓪꓽ ꓕꓲ ꓠꓲꓹ ꓕꓲ ꓪꓽ ꓪꓽ ꓘꓳ ꓢꓲ ꓠꓬꓲ ꓔꓬ ꓡꓳ꓿ ꓬꓲ ꓪꓽ ꓪꓽ ꓘꓳ ꓦꓲ ꓗ ꓘꓶꓽ ꓗꓪ ꓕꓳ ꓶ ꓕꓲ ꓚꓸ ꓕꓱ ꓡꓱ ꓐꓰ ꓐꓳ ꓔ ꓡꓳ꓿ ꓮꓸ ꓫꓵ ꓐꓳ ꓔ ꓐꓯ ꓠꓬ ꓡꓯꓼ ꓐꓳ ꓔꓶꓸ ꓓꓴ ꓕꓯꓽ ꓢꓲ ꓗꓪ ꓫꓵꓻ ꓟ ꓬꓰ-ꓢꓴ ꓚꓱꓹ ꓥꓪ ꓠꓴꓽ ꓝꓸ ꓡꓳ ꓐꓰ ꓐꓯ ꓢꓲ ꓠꓬꓲ ꓐꓳ ꓔ ꓡꓳ꓿ ꓕꓳ ꓶ ꓖꓳ ꓟ ꓕꓲ ꓚꓸ ꓕꓱ ꓡꓱ ꓐꓰ ꓐꓳ ꓔ ꓟ ꓑꓶꓸ ꓓꓴ ꓬꓲ ꓪꓽ ꓘꓹ ꓗꓪ ꓔꓬ ꓢꓴ ꓘꓹ ꓢꓴ ꓮꓽ ꓙꓵ ꓠꓬ ꓪꓽ ꓘꓳ ꓦꓲ ꓗꓪ ꓕꓳ ꓶ ꓖꓳ ꓟ ꓔꓯ ꓵ ꓢꓲ ꓠꓬꓲ ꓫꓬꓼ ꓣꓴ ꓔꓬ ꓡꓳ꓿ ꓗꓹ ꓞꓲꓽ ꓔꓬ ꓡꓳ꓿ ꓮꓸ ꓫꓵ ꓬꓰ ꓥ ꓟꓲ ꓠꓲꓹ ꓧꓳꓹ ꓫꓵꓽ ꓧꓳꓹ ꓡꓯꓽ ꓘꓳ ꓢꓲ ꓠꓬꓲ ꓗꓹ ꓞꓲꓽ ꓞꓲꓽ ꓡꓰ ꓔꓬ ꓡꓳ꓿ ꓕꓱ ꓡꓱ ꓐꓰ ꓦꓬꓼ ꓠꓬꓲ ꓬꓲ ꓙꓱ ꓗꓳꓸ ꓙꓰˍ ꓕꓯ ꓬꓲ ꓪꓽ ꓗ ꓘꓶꓽ ꓐꓰꓼ ꓗꓪ ꓔꓶ ꓟꓳꓼ ꓠꓲꓹ ꓗꓴꓽ ꓚ ꓮꓽ ꓤ ꓮꓽ ꓤ ꓪꓽ ꓡ ꓢꓲ ꓠꓬꓲ ꓡꓯꓼ ꓐꓳ ꓔꓶꓸ ꓓꓴ ꓕꓯꓽ ꓢꓲ ꓗꓪ ꓐꓰ ꓕꓳ ꓶ ꓠꓬꓲꓽ ꓢ ꓚꓸ ꓔꓯ ꓑꓲꓸ ꓔꓲ ꓗꓷꓳ꓿ ꓖꓳ ꓡꓱ ꓐꓯ ꓥ ꓟꓲ ꓮꓽ ꓟ ꓟꓲ ꓖꓳ ꓟ ꓔꓯ ꓟꓽ ꓜꓴ ꓗꓷ꓿ ꓮꓽ ꓟ ꓥ ꓟꓲ ꓖꓳ ꓟ ꓔꓯ ꓢꓲꓽ ꓫꓬ ꓡꓰ ꓝꓲ ꓐꓯ ꓢꓲ ꓠꓬꓲ ꓟꓽ ꓬꓰ ꓗꓷ꓿ ꓟꓳꓼ ꓟꓲ ꓟꓽ ꓚꓱꓹ꓿ ꓖꓳ ꓡꓱ ꓟ ꓑꓶꓸ ꓓꓴ ꓕꓳ ꓶ ꓟ ꓢꓲꓽ ꓠꓬ ꓬꓰ-ꓢꓴ ꓚꓱꓹ ꓥꓪ ꓠꓴꓽ ꓝꓸ ꓥꓳ ꓒꓬꓱꓼ ꓙꓰꓳ꓿ ꓧꓶꓸ ꓕꓯ ꓡꓯꓼ ꓐꓳ ꓔꓶꓸ ꓓꓴ ꓕꓯꓽ ꓢꓲ ꓗꓪ ꓫꓵꓻ ꓟ ꓬꓰ-ꓢꓴ ꓚꓱꓹ ꓥꓪ ꓠꓴꓽ ꓝꓸ ꓥꓳ ꓐꓰ ꓐꓳ ꓔ ꓟ ꓦ ꓟꓶ ꓠꓬ ꓕꓲ ꓐꓱ ꓟꓲꓽ ꓓꓯꓽ ꓢꓲ ꓕꓳ ꓶ ꓠꓬꓲꓽ ꓢ ꓢꓲꓽ ꓟ ꓟꓳꓼ ꓗꓪ ꓐꓰ ꓚꓵꓸ ꓔꓲ ꓗꓷ ꓟ ꓑꓶꓸ ꓓꓴ ꓬꓰ-ꓢꓴ ꓚꓱꓹ ꓥꓪ ꓠꓴꓽ ꓝꓸ ꓥꓳ ꓕꓱ ꓡꓯꓼ ꓐꓳ ꓓꓻˍ ꓡꓳ꓿ ꓖꓳ ꓡꓱ ꓠꓬꓲ ꓬꓲ ꓪꓽ ꓤ ꓫꓵꓸ ꓤ ꓠꓱ ꓐꓴ ꓠꓬ ꓕꓳ ꓶ ꓖꓳ ꓟ ꓔꓯ ꓟꓳꓻˍ ꓕꓯ ꓬꓰ-ꓢꓴ ꓚꓱꓹ ꓡꓰ ꓝꓸ ꓔꓬ ꓡꓳ꓿ ꓖꓳ ꓕꓯ ꓮꓽ ꓤ ꓮꓽ ꓤ ꓬꓲ ꓪꓽ ꓘꓹ ꓗꓪ ꓠꓲꓹ ꓧꓳꓹ ꓫꓵꓽ ꓧꓳꓹ ꓡꓯꓽ ꓘꓳˍ ꓟ ꓮꓽ ꓘꓶꓸ ꓟꓽ ꓙꓳ ꓡꓳ꓿ ꓮꓸ ꓫꓵ ꓑꓶꓸ ꓓꓴ ꓥ ꓐꓯ ꓠꓬ ꓮꓽ ꓟ ꓥ ꓟꓲ ꓜꓲꓽ ꓘꓴ ꓠꓲꓹ ꓟꓽ ꓙꓳ ꓡꓯꓼ ꓐꓳ ꓔꓶꓸ ꓓꓴ ꓟꓽ ꓑꓱꓸ ꓬꓰ-ꓢꓴ ꓚꓱꓹ ꓡꓰ ꓝꓸ ꓟ ꓑꓶꓸ ꓓꓴ ꓕꓲ ꓗ ꓕꓲ ꓧꓪ ꓟ ꓠꓲꓹ ꓧꓳꓹ ꓫꓵꓽ ꓧꓳꓹ ꓡꓯꓽ ꓘꓳˍ ꓟ ꓟꓲ ꓟꓽ ꓙꓳ꓿ ꓕꓱ ꓡꓱ ꓐꓰ ꓖꓳ ꓡꓱ ꓐꓯ ꓥ ꓟꓲ ꓬꓲ ꓪꓽ ꓢꓯꓼ ꓟꓬ ꓝꓸ ꓓꓻ ꓫꓵ꓿ ꓕꓱ ꓡꓱ ꓐꓰ ꓦꓬꓼ ꓠꓬꓲ ꓗꓳꓸ ꓙꓰ ꓕꓯ ꓮꓽ ꓤ ꓮꓽ ꓤ ꓐꓰ ꓝꓮꓲ ꓔꓲ ꓟꓳꓼ ꓟ ꓠꓯꓸ ꓡ ꓢꓲ ꓠꓬꓲ ꓠꓲꓹ ꓗꓴꓽ ꓚ ꓗꓪ ꓐꓰ ꓬꓰ-ꓢꓴ ꓐꓰ ꓐꓳ ꓔ ꓟ ꓕꓳ ꓶ ꓠꓬꓲꓽ ꓚꓸ ꓔꓯ ꓥ ꓟꓲ ꓑꓲꓸ ꓙꓰꓳ꓿ ꓖꓳ ꓡꓱ ꓐꓯ ꓥ ꓟꓲ ꓮꓽ ꓟ ꓥ ꓟꓲ ꓟꓳꓼ ꓖꓳ ꓟ ꓔꓯ ꓟꓽ ꓚꓱꓹ ꓦꓬꓼ꓿ ꓖꓳ ꓡꓱ ꓠꓬꓲ ꓥꓪ ꓠꓴꓽ ꓝꓸ ꓥꓳ꓾ ꓖꓳ ꓡꓱ ꓠꓬꓲ ꓥꓪ ꓠꓴꓽ ꓝꓸ ꓥꓳ ꓐꓰ ꓕꓳ ꓶ ꓠꓬꓲꓽ ꓚꓱꓹ ꓤ ꓐꓳ ꓓꓻˍ ꓟ ꓔꓯ ꓬꓲ ꓪꓽ ꓤ ꓫꓵꓸ ꓤ ꓠꓱ ꓐꓴ ꓟꓳꓻ ꓡꓰꓳ꓿ ꓕꓲ ꓚ ꓐꓰ ꓕꓲ ꓚ ꓪꓴꓽ ꓡ ꓟ ꓤ ꓠꓱ ꓤ ꓐꓴ ꓠꓬ ꓥꓪ ꓠꓴꓽ ꓚ ꓥꓳ ꓐꓰ ꓡꓰ ꓐꓳ ꓔ ꓟ ꓑꓶꓸ ꓓꓴ ꓮꓸ ꓫꓵ ꓚꓱꓹ ꓥ ꓡꓰ ꓟꓽ ꓢꓷꓸ꓿ ꓮꓽ ꓟ ꓥ ꓟꓲ ꓮꓽ ꓟ ꓚꓱꓹ ꓚ꓾ ꓕꓲ ꓐꓱ ꓟ ꓠꓬ ꓜꓽ꓾ ꓕꓲ ꓐꓱ ꓟ ꓠꓬ ꓔꓶ ꓜꓽ ꓔꓶ ꓓꓴ ꓚꓱꓹ ꓚ꓾ ꓕꓲ ꓐꓱ ꓟ ꓠꓬ ꓒꓴ ꓫꓵꓽ ꓮ ꓡꓲ ꓧꓪ ꓪ ꓟ ꓚ꓾ ꓕꓲ ꓣꓳ ꓕꓲ ꓐꓱ ꓟ ꓠꓬ ꓤ ꓖꓴ ꓤ ꓟꓶ ꓮ ꓡꓲ ꓧꓪ ꓪ ꓟ ꓚ꓿ ꓕꓱ ꓡꓱ ꓚ ꓔꓬ ꓟ ꓑꓶꓸ ꓓꓴ ꓬꓲ ꓪꓽ ꓘꓹ ꓠꓬ ꓧꓶꓸ ꓕꓯ ꓮꓽ ꓘꓶꓸ ꓗꓹ ꓞꓲꓽˍ ꓟ ꓘꓹ ꓖꓳ ꓟ ꓠꓬ ꓮꓽ ꓤ ꓤ ꓐꓰ ꓠꓲꓹ ꓧꓳꓹ ꓫꓵꓽ ꓧꓳꓹ ꓡꓯꓽ ꓘꓳ ꓟꓽ ꓙꓳ꓿ ꓟꓸ ꓟꓲ ꓕꓱ ꓟ ꓠꓬ ꓕꓱ ꓡꓰˍ ꓥꓳ꓿ ꓟꓸ ꓟꓲ ꓕꓱ ꓟ ꓔꓯ ꓣꓳ ꓡꓳꓸ ꓠꓬꓲˍ ꓕꓯ ꓡꓯꓼ ꓐꓳ ꓔꓶꓸ ꓡꓳ ꓕꓯꓽ ꓢꓲ ꓗꓪ ꓫꓵꓻ ꓟ ꓬꓰ-ꓢꓴ ꓚꓱꓹ ꓔꓯ ꓣꓳ ꓚ ꓠꓹ ꓟ ꓣꓳ ꓟꓰ ꓡꓰ ꓗꓸ ꓕꓯ ꓕꓲ ꓚꓱꓹ ꓐꓯ ꓠꓬ ꓣꓳ ꓤꓲ ꓗꓪ ꓡꓯꓼ ꓐꓳ ꓔꓶꓸ ꓓꓴ ꓑꓱꓸ ꓠꓹ ꓟ ꓟꓰ ꓡꓰ ꓗꓸ ꓥꓳ ꓐꓯ ꓠꓬ ꓝꓮꓲ ꓞꓲ ꓘꓹ ꓕꓱ ꓕꓲ ꓟ ꓫꓱꓸ ꓗꓷ ꓡꓰˍ ꓥꓳ꓿ ꓪꓴ-ꓢ ꓠꓬ ꓣꓳ ꓔꓯ ꓚꓲ ꓛꓬ ꓡꓯꓼ ꓐꓳ ꓔꓶꓸ ꓓꓴ ꓑꓱꓸ ꓠꓹ ꓟ ꓐꓱ ꓶ꓾ ꓚꓲ ꓛꓬ ꓠꓲꓹ ꓡꓶꓽ ꓔꓯ ꓗꓹ ꓐꓽ ꓢꓲ ꓠꓬꓲ ꓬꓲ ꓗꓸ ꓠꓯꓸ ꓖꓼ ꓞꓳ ꓠꓹ ꓟ ꓐꓱ ꓶ ꓣꓳ ꓔꓯ ꓮ ꓕꓯ ꓥ ꓟꓲ ꓟꓸ ꓖꓶ ꓔꓬ ꓡꓳ꓿ ꓢꓲ ꓒꓽ ꓬꓰ-ꓢꓴ ꓠꓬ ꓣꓳ ꓔꓯ ꓞꓳ ꓐꓳ ꓒꓬꓱꓼ ꓡ ꓠꓹ ꓟ ꓟꓽ ꓟꓸ ꓖꓶ ꓔ꓿ ꓮ ꓟꓶ ꓞꓲ ꓦꓬꓼ ꓠꓬꓲ ꓗꓪ Prosperity Gospel ꓐꓯˍ ꓟ ꓢꓲ ꓒꓽ ꓬꓰ-ꓢꓴ ꓠꓬ ꓞꓳ ꓐꓳ ꓥ꓾ ꓢꓲ ꓒꓽ ꓬꓰ-ꓢꓴ ꓠꓬ ꓣꓳ ꓔꓯ ꓒꓴ ꓫꓵ ꓮꓽ ꓟꓬꓹ ꓙꓳ ꓠꓲꓹ ꓫꓵˍ ꓥ ꓐꓰ ꓟꓸ ꓖꓶ ꓔꓬ ꓟ ꓠꓬ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓐꓰ ꓛꓳꓽ ꓙꓳ ꓢꓴ ꓥ ꓡꓳ꓿ ꓖꓳ ꓡꓱ ꓠꓬꓲ ꓒꓳ-ꓡꓳ ꓮ ꓡꓲ ꓐꓯ ꓔ ꓐꓯ ꓠꓬ ꓥꓪ ꓠꓴꓽ ꓚ ꓟꓸ ꓖꓶˍ ꓟ ꓡꓯꓼ ꓐꓳ ꓔꓶꓸ ꓓꓴ ꓚꓱꓹ ꓬꓰ-ꓢꓴ ꓚꓱꓹ ꓟꓽ ꓥ ꓥ ꓐꓰ ꓠꓱꓸ ꓐꓽ ꓚꓱꓹ ꓔꓯ ꓚ ꓟꓸ ꓖꓶ ꓢꓴ ꓠꓬ ꓟꓴꓽ ꓗꓪ ꓝꓲ ꓓꓴ ꓥ ꓟꓲ ꓛꓬꓼ ꓟꓵꓽ ꓗꓪ ꓙꓲ ꓒꓯꓹ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓠꓬ ꓜꓻ ꓣꓳꓽˍ ꓟ ꓡꓰ ꓐꓰ ꓮꓸ ꓫꓵ ꓡꓰ ꓟꓽ ꓙꓳ ꓮꓸ ꓠꓬꓲꓽ ꓡꓳ ꓕꓴ ꓗꓪ ꓬꓲ ꓡꓰ ꓦꓱ ꓡ ꓡꓳ꓿ ꓢ ꓢ ꓟꓶꓽ ꓟꓶ ꓬꓲ ꓡꓰ ꓦꓱ ꓡ ꓡꓳ꓿ ꓣꓳꓽ ꓞꓳ ꓤ ꓐꓴ ꓔꓯ ꓢꓳ ꓓꓴ ꓬꓲ ꓡꓰ ꓟꓸ ꓖꓶ ꓔꓲ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓥꓪ ꓚꓲ ꓛꓬ ꓡꓯꓼ ꓐꓳ ꓔꓶꓸ ꓓꓴ ꓑꓱꓸ ꓢꓲ ꓠꓬꓲ ꓢꓲ ꓒꓽ ꓬꓰ-ꓢꓴ ꓗꓸ ꓠꓯꓸ ꓟꓽ ꓖꓼ ꓥꓳ ꓐꓯ ꓠꓬ ꓠꓬꓲꓸ ꓠꓬꓲ ꓠꓴ ꓥꓪ ꓮ ꓡꓲ ꓥ ꓟꓲ ꓢꓲ ꓒꓽ ꓬꓰ-ꓢꓴ ꓬꓲ ꓝꓲ ꓓꓴ ꓒꓬꓱꓼ ꓡ ꓟꓽ ꓓ꓿ ꓣꓳ ꓢ ꓠꓯ ꓢ ꓠꓽ ꓕꓲ ꓠꓽ ꓟ ꓢꓲ ꓒꓽ ꓦꓬꓼ ꓠꓬꓲ ꓜ ꓞꓲ ꓞꓲ ꓧꓪꓽ ꓞꓲ ꓞꓲ ꓦꓬꓼ ꓠꓬꓲ ꓗꓪ ꓞꓲ ꓡꓳ꓿ ꓢꓲ ꓒꓽ ꓬꓰ-ꓢꓴ ꓠꓬ ꓙꓱ-ꓣꓴ-ꓢ-ꓡꓱ ꓪꓽ ꓘꓴ ꓦꓲ ꓗꓪ ꓪꓴꓽ ꓜꓽ ꓪꓴꓽ ꓓꓳ ꓢꓴ ꓔꓬ ꓢꓴ ꓔꓯ ꓮꓽ ꓙꓵ ꓬꓲ ꓡꓰ ꓥ ꓦ ꓗꓷ ꓟ ꓣꓳ ꓐ ꓙꓽˍ ꓥꓳ꓿ ꓪꓴꓽ ꓜꓽ ꓪꓴꓽ ꓓꓳ ꓢꓴ ꓮꓽ ꓙꓵ ꓠꓬ ꓬꓲ ꓪꓽ ꓠꓲꓹ ꓡꓶꓽ ꓞꓳ ꓢꓲ ꓪꓴ-ꓢ ꓦꓲ ꓔꓯ ꓥ ꓟꓲ ꓛꓬꓻ ꓦ ꓗꓷ ꓟ ꓣꓳ ꓟꓳˍ ꓡꓳ꓿ ꓠꓬꓲꓸ ꓠꓬꓲ ꓠꓴ ꓥꓪ ꓠꓲꓹ ꓟ ꓠꓯꓸꓼ ꓗꓪ ꓮ ꓡꓲ ꓠꓬꓲ ꓒꓴ ꓧꓪ ꓠꓹ ꓟ꓾ ꓮ ꓡꓲ ꓠꓬꓲ ꓪꓴꓽ ꓜꓽ ꓪꓴꓽ ꓓꓳ ꓠꓹ ꓟ꓾ ꓕꓱ ꓡꓱ ꓫꓵꓽ ꓠꓲꓹ ꓟ ꓡꓰ ꓓꓵꓽˍ ꓥꓳ ꓐꓯ ꓠꓬ ꓠꓬꓲꓸ ꓠꓬꓲ ꓢꓲ ꓒꓽ ꓬꓰ-ꓢꓴ ꓠꓴ ꓥꓪ ꓔꓯ ꓓꓻ ꓜꓲꓽ ꓠꓹ ꓟ ꓧꓪꓸ ꓞꓲꓽ ꓠꓹ ꓟ ꓐꓯ ꓖꓶ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓚꓲ ꓛꓬ ꓡꓰ ꓢꓲꓽ ꓫꓬ ꓦꓲ ꓐꓰ ꓬꓲ ꓡꓰ ꓐꓯ ꓔ ꓟ ꓡꓰ ꓐꓰ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓑꓱꓸ ꓙꓰ ꓟ ꓔꓯ ꓣꓳ ꓜꓽ ꓜꓲꓼ ꓢꓲ ꓠꓬꓲ ꓢꓲ ꓒꓽ ꓬꓰ-ꓢꓴ ꓬꓲ ꓗꓳ ꓓꓱꓽ ꓘꓪ ꓓꓵꓽˍ ꓟ ꓣꓳ ꓠꓬ ꓚꓲ ꓛꓬ ꓡꓯꓼ ꓐꓳ ꓔꓶꓸ ꓓꓴ ꓥ ꓟꓲ ꓑꓱꓸ ꓙꓰˍ ꓥꓳ ꓐꓯ ꓠꓬ ꓢꓲꓽ ꓫꓬ ꓦꓲ ꓥ ꓟ ꓢꓲ ꓒꓽ ꓬꓰ-ꓢꓴ ꓠꓯꓸꓼ ꓗꓪ ꓔꓬ ꓐ ꓡ ꓢꓲ ꓠꓬꓲ ꓢꓲ ꓒꓽ ꓬꓰ-ꓢꓴ ꓬꓲ ꓝꓲ ꓓꓴ ꓒꓵꓽ ꓡ ꓥꓳ꓿ ꓕꓲ ꓠꓬꓲ ꓙꓳˍ ꓠꓬ ꓟꓴꓽ ꓗꓪ ꓗꓴꓷꓼ ꓗꓪ ꓞꓲ ꓬꓰˍ ꓥꓳ꓿ ꓮꓽ ꓙꓵ ꓢꓴ ꓔꓱꓹˍ ꓟ ꓢꓲ ꓒꓽ ꓬꓰ-ꓢꓴ ꓗꓸ ꓠꓯꓸ ꓖꓼ ꓐ ꓡ ꓠꓹ ꓟ ꓐꓱ ꓫꓬꓼ ꓕꓱ ꓡꓯꓼ ꓢ ꓟꓳ꓿